ꓮꓽ ꓙꓵ ꓢꓴ ꓔꓯ ꓧꓪꓸ ꓧꓪ ꓠꓬꓲꓸ ꓠꓬꓲ 8 ꓦ ꓟ 30 ꓠꓬꓲ 2020 ꓘꓳꓼ ꓢꓲ ꓒ ꓦꓬꓼ ꓠꓬꓲ ꓗꓪ ꓪꓴꓽ ꓠꓹ ꓟ ꓢꓲꓽ ꓫꓬ ꓕꓳ ꓶ ꓠꓬ ꓟ-ꓕꓲ ꓕꓳ ꓶ 16 ꓕꓱ 21 ꓝꓲꓸ ꓗꓪ ꓐꓰ 27 ꓝꓲꓸ ꓗꓪ ꓛꓲ ꓪꓴꓸ ꓢꓲꓽ ꓥꓳ꓿ ꓖꓳ ꓕꓯ ꓝꓲꓸ ꓔ ꓑꓳꓸ ꓬꓰ-ꓢꓴ ꓡꓰ ꓬꓲ ꓠꓬ ꓙꓱ-ꓣꓴ-ꓢ-ꓡꓱ ꓗꓪ ꓙꓰ ꓢꓲ ꓞꓳ ꓪꓴꓽ ꓞꓳ ꓔꓲ ꓐꓴ ꓐꓰ ꓔꓲ ꓒ ꓪꓴꓸ ꓓꓴ ꓣꓱꓽ ꓢꓴ ꓐꓴ ꓙꓵꓽ ꓗ ꓟꓸ ꓒ ꓐꓴ ꓡꓯꓼ ꓒꓯꓹ ꓗꓪ ꓫꓸ ꓙꓵˍ ꓟ ꓮꓽ ꓟꓬꓹ ꓜꓲꓽ ꓠ ꓗꓹ ꓟ ꓐꓰ ꓢꓰꓼ ꓗꓷˍ ꓟ ꓟꓲ ꓔꓳꓹ ꓜꓳꓽ ꓢꓲ ꓢ ꓠꓬꓲꓸ ꓕꓲ ꓠꓬꓲ ꓗꓪ ꓢꓰꓼ ꓡ ꓠ ꓗꓹ ꓟ ꓬꓲ ꓚꓳꓽ ꓒꓯꓹ ꓐꓴ ꓔꓯ ꓔꓱꓹ ꓔꓱꓹꓼ ꓐꓯ ꓟꓸ ꓖꓶ ꓪꓴꓸ ꓔꓴˍ ꓡꓳ꓿ ꓖꓳ ꓕꓯ ꓑꓲꓸ-ꓕꓱ ꓡꓰ ꓬꓲ ꓔꓯ ꓧꓳꓽ ꓓꓳ ꓙꓰ ꓢꓲ ꓢꓲ ꓒꓽꓳ꓾ ꓮ ꓡꓲ ꓥ ꓟꓲ ꓠꓴ ꓔꓯ ꓖꓳ ꓡꓱ ꓕꓽ ꓗꓷ ꓡꓰ ꓝꓲ ꓐꓯˍ ꓡꓳ꓿ ꓬꓲ ꓠꓬ ꓔꓲꓸ ꓒꓳꓹ ꓢꓲ ꓑꓲꓸ-ꓕꓱ ꓔꓯ ꓢ-ꓓꓰꓳ꓾ ꓥꓪ ꓔꓯ ꓕꓽ ꓕꓲ ꓡꓯ꓿ ꓮ ꓡꓲꓳ ꓐꓯ ꓠꓬ ꓠꓴ ꓠꓽ ꓥꓪ ꓛꓲ ꓕꓲ ꓓꓴ ꓥ ꓡꓳ꓿ ꓠꓴ ꓓꓴꓽ ꓙꓽˍ ꓟ ꓠꓬ ꓪꓴ-ꓢ ꓠꓲꓹ ꓡꓶꓽ ꓔꓯ ꓟꓽ ꓧꓳ꓿ ꓠꓴ ꓠꓽ ꓞꓳ ꓤ ꓓꓴꓽ ꓙꓽ ꓚꓱꓹ ꓗꓪ ꓡꓰ ꓓꓴꓽ ꓙꓽ ꓔꓬ ꓐꓷˍ ꓐꓯ ꓖꓶˍ ꓡꓳ꓿ ꓖꓳ ꓕꓯ ꓬꓰ-ꓢꓴ ꓡꓰ ꓬꓲ ꓚꓳꓽ ꓒꓯꓹ ꓐꓴ ꓔꓯ ꓮꓽ ꓟ ꓥꓪ ꓔꓯ ꓛꓳ ꓠꓲꓹ ꓫꓵˍ ꓠꓬ ꓚꓲꓸ ꓛꓬ ꓙꓲ ꓖꓴ ꓡꓳ ꓗꓷ ꓢꓲ ꓬꓲ ꓡꓯꓼ ꓐꓳ ꓔꓶꓸ ꓓꓴ ꓑꓱꓸ ꓔ ꓢꓲ ꓠꓬꓲ ꓥꓪ ꓔꓯ ꓞꓳ ꓡ ꓠꓯꓹ ꓡꓳ꓿ ꓬꓲ ꓚꓲꓸ ꓛꓬ ꓢꓯꓼ ꓟꓬ ꓔꓯ ꓠꓲꓹ ꓥꓳ ꓢꓴ ꓮꓽ ꓟˍ ꓟꓲ ꓬꓲ ꓢꓯꓼ ꓟꓬ ꓒꓲꓼ ꓬꓰˍ ꓥꓳ꓿ ꓥꓪ ꓐꓱ ꓶ ꓬꓲ ꓢꓯꓼ ꓟꓬ ꓔꓯ ꓟꓽ ꓠꓲꓹ ꓥꓳ ꓢꓴ ꓠꓽ ꓬꓲ ꓢꓯꓼ ꓟꓬ ꓧꓪ ꓟꓶˍ ꓥꓳ꓿ ꓞꓳ ꓤ ꓠꓬ ꓟꓴꓽ ꓗꓴꓸ ꓓꓴ ꓓꓴ ꓮꓽ ꓙꓵ ꓡꓱꓸꓼ ꓒꓳꓹ ꓟꓶˍ ꓟꓲ ꓚꓲꓸ ꓛꓬ ꓢꓯꓼ ꓟꓬ ꓒꓲꓼ ꓗꓷˍ ꓠꓬ ꓮꓸ ꓫꓵ ꓙꓲ ꓖꓴ ꓟꓶˍ ꓥꓳ ꓪꓽ꓿ ꓞꓳ ꓤ ꓠꓬ ꓮꓸ ꓫꓵ ꓡꓲ ꓬꓲ ꓚꓲꓸ ꓛꓬ ꓢꓯꓼ ꓟꓬ ꓑ ꓟꓶ ꓓꓻˍ ꓢꓰꓽ꓿ ꓡ ꓞꓳ ꓮꓸ ꓐꓲ ꓠꓬ ꓬꓲ ꓐꓹ ꓐ ꓐꓱ ꓡꓱ ꓡꓱˍ ꓟ ꓠꓯꓸ ꓗꓪ ꓟꓴꓽ ꓗꓪ ꓝꓲ ꓓꓴ ꓐꓴ ꓐꓰ ꓬꓯꓼ ꓡ ꓥꓳ꓿ ꓖꓳ ꓕꓯ ꓮꓽ ꓟ ꓔꓯˍ ꓟꓲ ꓬꓲ ꓬꓰ ꓗꓷ ꓟ ꓟꓲꓽ ꓔꓯ ꓛꓳꓽ ꓢꓲ ꓚꓰꓺ ꓗꓷ ꓥꓳ꓿ ꓠꓴ ꓪꓽ ꓔꓯ ꓥꓪ ꓐꓯ ꓖꓶˍ ꓠꓬꓲ ꓕꓱ ꓗꓪ ꓦꓰꓼ ꓞꓹ ꓢꓴ ꓕꓯ ꓐꓱ ꓠꓬ ꓡ ꓞꓳ ꓮꓸ ꓐꓲ ꓬꓲ ꓗꓴꓷꓼ ꓠꓯꓸ ꓗꓪ ꓡꓻˍ ꓟ ꓔꓯ ꓟꓽ ꓟꓳꓻ ꓕ ꓑꓳꓸ ꓮ ꓡꓲ ꓥ ꓟꓲ ꓟꓽ ꓫꓵ ꓐꓯ ꓖꓶˍ ꓡꓳ꓿ ꓮꓽ ꓟꓶ ꓟꓴꓽ ꓗꓷ ꓟ ꓠꓬ ꓪꓴ-ꓢ ꓬꓲ ꓶꓼ ꓓꓳ ꓫꓵꓸ ꓓꓳ ꓗꓪ ꓐꓰ ꓥ ꓡꓳ꓿ ꓠꓻ ꓡꓳꓹ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿